ᑖᓐᓇ ᖃᓚᓯᐊᓗᐊ ᐊᑕᔪᓐᓇᙱᑦᑐᖅ. ᑭᓯᐊᓂ ᐊᒃᖢᓈᑎᐊᕆᖃᓯᐅᑎᑦᑕᐃᓕᒪᓗᒍ ᓇᓪᓗᐃᓲᖑᒐᑦᑕ, ᐃᓛ ᓇᓪᓗᖅᑕᐅᔭᕆᐊᖃᖅᑐᖅ. ᑖᓐᓇ ᐊᒃᖢᓈᒃᓴᐅᑉ ᑐᐊᓐᓂᖓᓂᖅᑎᑦᑕᐃᓕᒪᓪᓗᒍ. ᐊᖅᑯᓵᕋᓗᐊᕈᓂ ᒪᐅᓇᖅᑯᓯᒪᒋᐊᖅᖢᒍ. ᒫᓐᓇ ᓯᓕᖕᓂᖔᖓᑕ ᒥᒃᓵᓂᓪᓗᓂ ᑭᓪᓕᕐᓗᑰᓘᓐᓂᓕ ᑖᓐᓇ. ᒪᓐᓇ ᑭᓪᓕᕐᓗᑯᒥᒃ ᑕᐃᕙᒃᑲᑦᑎᒍ ᐊᑐᙱᓐᓂᕈᓗᒃ. ᑭᓪᓕᕐᓗᑯᒦᑎᖔᕆᐊᖅᖢᒍ ᖁᐱᓯᒋᐊᕐᓂᖓᓃᑎᖔᕆᐊᙱᓪᓗᒍ ᑖᓐᓇ ᐊᑕᔪᓐᓇᙱᒻᒪᑦ. ᓯᐅᓪᓕᖅᐹᒥᓪᓕ ᖃᓄᐃᓕᐅᕆᐊᖃᖅᑲᐅᒻᒪᑦ ᐃᒪᓐᓇᐃᓕᓚᐅᙱᑎᓪᓗᒍ. ᐅᖅᓱᐊ ᐲᔭᓪᓚᖅᐳᖅ. ᐅᖅᓱᐊ ᖃᔾᔭᒃᖢᒍ ᐲᔭᓪᓚᖅᐳᖅ ᐅᓗᒻᒧᑦ ᕿᓯᓕᕆᔪᑐᑦᑕᐅᖅ. ᐊᒻᒪ ᐲᔭᓚᐅᖅᖢᒍ ᒥᖅᑯᖏᓕᖅᖢᒍ. ᒥᖅᑯᖏᕐᓂᖓᓕ ᑖᓐᓇ ᐊᒃᖢᓈᒃᓴᓃᓪᓗᓂ ᐃᓚᖏᓪᓕ ᒥᖅᑯᖏᖅᓯᓲᖑᙱᒻᒥᔫᒐᓗᐊᑦ. ᑭᓯᐊᓂᓕ ᖁᐱᓇᓱᒃᖢᒍ ᖃᐅᔨᓯᒋᙱᓪᓗᒍ ᐃᓗᐊᙱᒻᒪᑦ. ᒥᖅᑯᖏᖅᓯᒪᒻᒪᕆᐅᔭᖅᖢᓂ ᐃᓛ ᑕᐅᑐᒻᒪᕆᐅᔭᖅᖢᒍ ᖁᐱᓪᓗᒍ ᐱᐅᓂᖅᓴᐅᒻᒪᑦ. ᐊᓱᐃᓛᒃ ᖁᐱᓪᓚᖅᐳᖅ. ᐋᒃᑲ. ᓇᓪᓗᖅᑕᐅᒐᒥ, ᐅᖅᓱᐃᔭᖅᑕᐅᒐᒥ, ᒥᖅᑯᖏᖅᑕᐅᒐᒥ, ᐊᓱᐃᓛᒃ ᖁᐱᔭᕆᐊᖃᓕᖅᖢᒍ. ᑕᒪᒃᑯᓂᑭᐊᖅ ᒥᖅᑯᖃᖃᖅᐸᒋᐊᖅᑐᐃᑦ ᓴᙱᓂᖏᑦ, ᐃᓛ ᓴᙱᓂᖏᑦ ᐊᔾᔨᒌᙱᑦᑑᑕᐅᒋᕙᑦ? ᐋᒃᑲ, ᐊᔾᔨᒌᑦᑐᕈᓘᒐᓗᐊᑦ ᑭᓯᐊᓂᓕ ᐃᓗᐊᕋᓱᑐᐃᓐᓇᖅᖢᒍ ᒥᖅᑯᖏᖅᑕᐅᓲᖑ. ᖁᐱᓂᖓᓄᑦ ᐃᓛ ᓇᓗᓇᕈᔪᖕᓂᖅᓴᐅᒻᒪᑦ ᒥᖅᑯᖃᖅᑐᒥᒃ ᖁᐱᓯᓇᓱᒃᖢᓂ ᑐᐊᓈᖅᓯᔭᕐᓇᕐᒪᓪᓕ ᐅᕙᓐᓄᑦ. ᕿᔪᐊᕐᓗᑯᓗᒃ ᑭᖅᑲᐅᕙᓗᐊᖅᑐᖓ ᑕᐃᒪ. ᐊᕐᕆᑕᕕᒃ ᐱᓇᔭᖅ. ᑎᒍᒥᐊᖅᐸᒃᑐᑦ. ᐃᒡᓗᐊᓇ ᑖᓐᓇ ᑎᒍ, ᓴᒧ. ᐊᒻᒪᓗ ᐃᒪᓐᓇᓕᖓᓂᐊᕋᒃᑯ ᑕᕝᕙ. ᖃᓄᕐᓕ ᓱᑲᖓᓂᖏᑦ ᐊᔾᔨᒌᒋᐊᖃᖅᐸᑦ? ᐄ, ᐊᔾᔨᒌᒃᑎᓐᓇᓱᒃᖢᒍ ᑭᓯᐊᓂ ᖁᐱᓕᕆᐊᓵᕐᓗᒍ ᐅᓇ ᐃᖅᐸᖓᑎᐊᓗᒋᐊᖃᙱᓪᓗᓂ. ᖁᐱᓕᒋᐊᓵᖅᑎᓪᓗᒍ ᐃᒪᐃᓕᖓᔫᒥᓚᐅᕐᓗᓂ ᖁᐱᒻᒪᕆᓕᖅᐸᑦ. ᓇᓕᒨᔭᕆᐊᕐᓗᒋᑦ. ᐊᒻᒪ ᐊᔾᔨᒌᙱᒻᒥᒐᑦᑕ ᑎᒍᒥᐊᖅᐸᒃᑐᑎᒍᑦ. ᑎᒍᒥᐊᖅᑕᖅᑕᐅᖅ ᑭᓯᐊᓂ ᑎᒍᒥᐊᖅᑐᖅ ᐃᓗᐊᕆᓪᓗᒍ ᐃᓱᒪᐃᓐᓇᖅ ᖁᐱᓯᓐᓇᖅ. ᑎᒍᒥᐊᖅᑎᒋᔭᖅ ᑖᓐᓇ ᐃᓗᐊᕆᙱᓪᓗᒍ. ᐊᒻᒪᑦᑕᐅᖅ ᓴᙳᐃᔭᓐᓇᕆᓪᓗᓂᓗ, ᓯᓕᓈᖅᓯᔭᓐᓇᕐᓗᓂ, ᑐᐊᓈᖅᓯᔭᓐᓇᕐᓗᓂᓗ ᒪᓐᓇ ᑕᕝᕙ ᓱᑲᖓᓗᐊᕈᕕᐅᒃ. ᒪᓐᓇ ᖃᓱᖓᓂᖅᓴᐅᓗᒍ ᓯᓕᓈᕈᒪᒐᓗᐊᕐᓗᒍ ᑐᐊᓈᔭᓐᓇᔭᖅᐸᒃᑲ. ᒪᓐᓇ ᓱᑲᖓᓗᐊᕈᕕᐅᒃ ᓯᓕᓈᔭᓐᓇᔭᕐᓗᒍ. ᐊᔾᔨᒌᒃᑐᒥᒃ ᑕᐃᒪᓐᓇ ᑎᒍᒥᐊᖅᑕᐅᓪᓗᓂ ᐱᐅᔪᖅ. ᐃᒪᐃᓕᓪᓚᕈᒪ ᑕᐃᒪ, ᐃᒪᐃᓕᖓᓪᓚᕈᒪ. ᐃᒪᐃᓕᖓᓇᔭᖅ. ᐅᓇ ᐃᒪᐃᓕᓪᓗ. ᑖᓐᓇ ᑕᐅᖓᖅᑎᒋᐊᕈᒃᑯ ᐅᓇ ᐃᒪᐃᓕᔪᐃᓐᓇᕐᓗᒍ ᐊᕗᖓᓄᓱᑐᐃᓐᓇᖅᐸᒃᖢᒍ ᐃᒪᐃᓕᕙᓪᓗ. ᑕᐅᖓᒃᑭᓐᓂᖅᓴᐅᒃᑭᐊ. ᓯᓂᕕᓂᐊ ᑕᒪᔾᔭ ᓄᖑᔾᔫᒥᒃᐸᑦ. ᐊᖅᑕ. ᐊᕗᓈᖅᑎᖓᕐᓗ. ᑖᓐᓇᓕ ᐊᕗᖓ ᓇᒃᑎᑦᑎᐊᖅᑎᓪᓗᒍ. ᑕᐃᒪ ᐃᓗᐊᕐᓂᐊᖅᑐᐊᕋ ᑭᖑᓪᓕᕐᒥ ᐋᖅᑭᑦᑎᐊᕋᒥ. ᑕᑉᐳᓇ. ᑕᕝᕙ ᑭᓪᓕᕐᓗ ᑯᒥᑦᑕᐃᕙᒃᑕᕗᑦ ᑖᓐᓈᑐᖕᒥᓐᓂ. ᐃᓚᖏᑦ ᓇᓪᓗᑦᑎᐊᖅᓯᒪᓪᓗᑎᒃ ᑭᓪᓕᕐᓗ ᑯᖃᕈᓐᓇᖏᑦ ᐸᓗᑦᑎᐊᖅᐸᒃᑐᖓ. ᑖᓐᓇ ᐊᒃᖢᓈᒃᓴᑦᑎᐊᕙᐅᙱᒻᒪᑦ. ᑭᓱᒃᓴᐅᓇᔭᖅᐸᓗ ᑕᕝᕙ ᐊᒃᖢᓈᒃᓴᑦᑎᐊᕙᐅᖕᒪᑦ? ᑕᕝᕙ ᐃᒃᐱᑭᑦᑐᑯᓘᒐᒥ ᐃᐱᐅᑕᒃᓴᐅᓇᔭᖅᐳᖅ ᐅᕝᕙᓘᓐᓃᑦ ᓇᕿᑕᕈᑎᒃᓴᐅᓇᔭᖅᐳᖅ. ᑕᒪᒃᑯᐊ ᐊᔾᔨᒌᙱᑦᑑᑖᓐᓇᖏᑦ ᖃᓄᕐᓕ ᐊᔾᔨᒌᓕᒃᑎᕋᓱᕈᓘᔭᕐᓂᐊᖅᐸᑦ? ᐃᒃᐱᔮᖅᖢᓂ ᓯᓕᖕᓂᐅᒐᓗᐊᓪᓕ ᑕᒪᒃᑯᐊ ᓇᓕᒨᑎᓕᕐᓂᐊᖅᑐᑦ ᐋᖅᓱᓕᕈᓂ. ᐋᖅᓱᓕᕈᓂ ᓇᓕᒨᑎᑎᑦᑎᐊᕐᓂᐊᖅᑐᑦ. ᓈᓴᖅᑕᐅᖑᔭᖅᐸᒃᑭᓪᓗᑎᒃ ᑕᐅᒪᒃᑯᐊ ᐃᒪᓐᓇ ᐃᒧᔭᐅᓪᓗᓂ ᖃᓄᖅ ᑕᕝᕙ ᓈᓴᖅᑕᐅᖑᔭᖅᖢᓂ ᐃᒧᔭᐅᒐᒥ ᑕᑭᓂᖓᓗ ᖃᐅᔨᓪᓗᒍ ᐃᒧᔭᕇᖅᖢᒍ ᑕᐃᒪᓐᓇ ᐱᔭᐅᓲᖅ. ᑕᒪᔾᔭ ᐋᖅᓱᑐᐃᓐᓇᕆᐊᖃᓕᖅᑐᖅ ᑕᒪᓐᓇ. ᖃᓄᖅᓕ ᑕᐃᒪᓐᓇ ᑕᑭᓂᖓ ᑕᐃᒪᓐᓇᓕᐅᕐᓗᒍ ᖃᓅᖕᒪᑦ? ᓲᕐᓗ ᓈᓴᓵᕋᖕᓂᒃ ᑕᐃᒪ. ᖃᓄᖅᓕ ᐆᒃᑐᕌᖅᖢᒍ? ᑕᒪᔾᔭ ᓇᐃᑦᑐᑯᓗᒃ ᑕᐃᓐᓇ ᐊᒃᖢᓈᒃᓴᖅ ᐱᐅᙱᓐᓂᑯᓗᐊ ᐃᒃᐱᑭᑦᑐᑯᓘᖅᑲᐅᒻᒪᑦ. ᐃᒃᐱᖅᑐᒃᑲᓐᓂᖅᑲᐅᒍᓂ ᑕᑭᓗᓂᓗ ᐱᐅᓂᐊᖅᑲᐅᔪᒐᓗᐊᖅ. ᐊᒻᒪ ᑭᓪᓕᕐᓗ ᑯᖃᕐᓂᐊᖅᑲᐅᙱᑦᑑᒐᓗᐊᖅ ᑕᐃᓐᓇ ᐃᑭᖃᙱᓪᓗᓂᓗ ᖃᓚᓯᖃᖅᑲᐅᙱᒃᑯᓂ. ᑕᒪᔾᔭ ᐋᖅᓱᓪᓚᐱᒃᑯᓂ ᓯᓕᖕᓂᕿᔮᕈᓐᓃᕐᓗᓂ ᑐᐊᓐᓂᕈᓗᖏᑦ ᑕᐃᒪ ᐱᐅᙱᑦᑐᑐᐊᖅ. ᓯᓕᖕᓂᖏᓪᓕ ᑕᒪᒃᑯᐊ ᐃᒃᐱᔮᓱᖓᖅᑐᓂ ᐲᔭᕐᓗᒋᑦ ᑐᐊᓐᓂᖏᑦ ᑕᐃᒪ ᓈᒻᒪᙱᔾᔪᑎᔪᑐᐊᑦ. ᓯᓕᖕᓂᖓ ᑕᒪᓐᓇ ᐊᔾᔨᒌᓕᑦᑎᐊᕈᓂ ᕿᑦᑎᕋᕐᕕᒃᓴᕿᔮᕈᓐᓃᕐᓗᓂ. ᐱᐅᓯᒃᑲᓗᐊᖅ ᐊᒃᖢᓈᑦ ᐅᒡᔪᐊ ᕿᓯᖏᑦ. ᑕᕝᕙᓕ ᖃᑯᒍ ᐋᖅᓱᕋᔭᕐᒪᑦ. ᖃᑯᒍᑐᐃᓐᓇᖅ. ᐄ, ᖃᑯᒍᑐᐃᓐᓇᖅ ᑕᒪᔾᔭ ᐋᖅᓱᓪᓚᕈᓐᓇᖅᓯᕗᖅ. ᒫᓐᓇᐅᔾᔮᙱᑉᐸᓪᓕ ᐅᕝᕙᓘᓐᓃᑦ ᐸᓂᖅᑎᑦᑕᐃᓕᒪᔭᕆᐊᖃᕆᕙ? ᖃᐅᓯᖅᑐᒦᑎᑦᑕᕆᐊᓕ ᐸᓂᕐᔪᒐᓚᒃ ᐃᓛ ᐋᖅᓱᑲᐅᑎᒋᓂᐊᙱᓪᓗᒍ ᖃᐅᓯᖅᑐᒦᑦᑕᕆᐊᖃᖅᑐᖅ. ᐃᓛ ᐸᓂᕐᓇᙱᑦᑐᒦᑦᑕᕆᐊᖃᖅᑐᖅ. ᐸᓂᖅᑎᑦᑕᐃᓕᒪᓗᒍ ᑭᓯᐊᓂ ᐸᓂᓚᐅᙱᓐᓂᖓ ᑕᐃᒪᓐᓇᐃᑎᓪᓗᒍ ᑭᓯᐊᓂ ᐋᖅᓱᕆᐊᓕᒃ. ᖃᐅᓯᑦᑎᐊᖅᑎᓪᓗᒍ. ᐸᓂᒐᓛᒃᖢᓂᑦᑕᐅᖅ ᐱᐅᙱᑦᑐᕈᓗᒃ ᐋᖅᓱᕐᓂᐊᓵᕐᓗᒍ. ᓲᕐᓗ ᖃᑯᒃᑲᓐᓂᐊᕐᔪᒃ ᐋᖅᓱᕐᓂᐊᕈᖕᓂ ᐃᒫᓃᑦᑎᑦᑕᕆᐊᖃᕆᐊᖅᐹ? ᐋᒃ, ᐃᒫᓃᙱᒃᑲᓗᐊᕐᓗᓂ ᒫᓂ ᐴᕐᔫᒥᓗᒍ ᓴᖅᑭᔮᙱᑦᑐᒦᑎᑦᑕᕆᐊᖃᕆᐊᖅᑐᖅ. ᐃᒫᓃᑎᙱᓪᓗᒍ. ᐃᒫᓃᑎᒃᑯᓂᓕ ᐱᐅᔪᓐᓃᕋᔭᖅᐸ? ᐋᒃᑲ, ᐱᐅᔪᓐᓃᕋᔭᙱᒻᒥᔪᖅ ᐱᓵᓕᓂᐊᑐᐊᖅᑐᓂ. ᑭᓯᐊᓂ ᐊᑯᓂᐅᑎᓪᓗᒍ ᐱᐅᔪᓐᓃᕋᔭᖅᑐᒃᓴᐅᔪᖅ ᒪᓐᓇ ᐃᒻᒥᕈᔪᒃᑯᓂ. ᑕᐃᒪ ᓈᒻᒪᒃᓯᓗᒍ. ᖃᓄᖅ ᑕᕝᕙ ᑕᒪᓐᓇ ᓱᑲᖓᑎᒋᔭᕆᐊᖃᖅᐸ? ᓱᑲᖓᓗᐊᙱᓪᓗᒍᑦᑕᐅᖅ ᑭᓯᐊᓂ ᓱᑲᖓᓗᐊᖅᖢᑎᒃ ᖄᖏᐅᑎᓯᒪᓂᐊᖅᑕᐅᓲᖑᒻᒥᔪᑦ. ᓱᑲᓗᐊᕌᓗᙱᓪᓗᒍ ᓱᑲᐅᔭᕐᓗᒍ. ᓂᙳᔪᓐᓃᔭᓪᓗᑎᒡᓗᒎᖅ ᐊᒻᒪ ᓂᙳᒃᑳᓗᓪᓗᑎᒃ ᑕᐃᒪᓐᓇᐃᒻᒥᒻᒪᑕ. ᓱᑲᓗᐊᖅᓯᒪᓐᓂᕈᓂ ᑕᕝᕙ ᓂᙳᔪᒥᓈᓘᒃᑲᓗᐊᕐᓗᓂ ᕿᑦᑐᕋᖅᓴᕋᐃᓐᓇᔭᕐᒪᑦ. ᓂᕋᖅᑕᐅᖑᔭᖅᑐᖓᓯ. ᒫᓐᓇ ᑕᕝᕙ ᐃᐱᐅᑕᒃᓴᐅᖕᒪᑦ ᒪᒥᑯᓗᐊ ᐲᕈᔪᒋᐊᖃᕐᒪᑦ. ᐃᐱᐅᑕᒃᓴᐅᒍᓂ ᓇᖃᑕᕈᑎᒃᓴᐅᒍᓂᓘᓐᓃᑦ ᑕᒪᓐᓇ ᖄᑯᓗᐊ ᑕᐅᕗᖓ ᐲᕈᔪᒃᑯᓂ ᑕᐅᕙ ᐱᔭᕐᓂᖅᓯᑦᓯᐊᖕ. ᐲᖅᓯᒪᙱᒃᑯᓂᓕ ᖃᓄᐃᓐᓇᔭᕐᒪᑦ? ᖃᓄᐃᓐᓇᙱᑦᑐᒐᓗᐊᖅ ᑭᓯᐊᓂ ᕿᑐᒻᒪᒃᓴᕋᓱᒃᖢᒍ ᓇᓪᓚᔭᓪᓗᓂ ᐱᐅᙱᔾᔪᑕᕙ. ᑕᒪᓐᓇ ᒪᒥᑯᓗᐊ ᐲᖅᐸᒌᕆᐊᕐᔪᒃᖢᒍ ᐲᓗᐊᕌᓗᙱᓪᓗᒍ ᑕᐃᒪᓐᓇ ᑕᐅᕗᖓ. ᖃᐅᕋᓐᓂᑯᕕᓂᖏᑕᒪᑎᒃ ᑭᕕᐊᓪᓗᑎᒃ. ᖃᐅᕋᓐᓂᑯᖃᙱᑐᐊᕈᓂ ᑕᐅᕗᖓ ᒪᒥᙱᑦᑎᐊᕈᓐᓇᕋᔭᖅᑐᖅ. ᐃᒪᓐᓇ ᐅᖅᓱᐊ ᐲᔭᕋᓱᒃᖢᒍ ᒪᓐᓇ ᕿᓯᖓᓄᑦ ᑎᑭᑦᑕᓗᐊᕐᓂᑯᕕᓂᖅ. ᑕᒪᑎᒃ ᖃᐅᕆᓐᓂᕐᒥᒃ ᑕᒪᑎᒃ ᑕᐃᒪᑦᑕᐅᖅ. ᖃᐅᕆᓯᒪᔪᖅ ᑕᕝᕙ ᕿᓯᖓᓄᑦ ᑎᑭᓗᐊᖅᓯᒪᓐᓂᕐᒪᑦ. ᐊᒃᖢᓈᒃᓴᖅ ᓯᓕᓈᕐᓂᐊᖅᑎᓪᓗᒍ ᑕᒪᓐᓇ ᑎᑭᑦᑕᖅᑕᐃᑦᑎᐊᖅᖢᒍ ᐅᖅᓱᐃᔭᐃᓲᒥᔪᒍᑦ. ᐃᒪᓐᓇ ᐃᑎᖅᓴᖃᐅᖅ ᑎᑭᓯᒪᓗᐊᕌᕐᔪᒃᑳᖓᒥᖓ ᓯᓕᓈᕐᓂᐊᖅᑎᓪᓗᒍ ᑕᒪᒃᑯᐊ ᕿᒃᑐᕋᕐᕕᒃᓴᐅᔪᓐᓇᕐᒪᑕ. ᐊᓱᐃᓛᒃ ᑕᕝᕙ ᒪᒥᖏᕇᕐᒪᑦ ᕿᓗᖅᐱᒃᑲᓐᓂᕆᐊᖃᓯᕗᖅ ᐋᖅᓱᕐᓂᐊᓯᒪ. ᑕᐃᒪ ᓈᒻᒪᒃᓯᓗᒍ. ᖃᓄᐃᓕᐅᕐᓂᐊᕐᒥᒐᒥ ᑕᕝᕙ ᓱᑲᒃᑲᓐᓂᕐᒪᑦ. ᐱᔭᕐᓂᖅᓯᓇᓱᒃᖢᒍ ᐃᒪᓐᓇ ᐋᖅᓱᕋᓱᒃᖢᒍ ᖃᓱᖓᓗᐊᖅᖢᓂ ᐱᔭᕐᓂᖏᒻᒪᑦ. ᐃᑎᖅᓴᒐᓛᓗᐊᔭᓪᓗᓂᓗ, ᐃᓚᖓᓗᐊᔭᓪᓗᓂ ᐊᒻᒪ ᐃᓚᖓᙱᓗᐊᒐᓛᔭᓪᓗᓂ. ᓱᑲᓐᓂᖓ ᑕᕝᕙ ᓈᒻᒪᒃᓯᒐᒥ ᕿᔪᐊᕐᔪᒃᑐᖅ ᑕᐃᒪᓐᓇ ᖃᑦᓯᓐᓂᖏᑦ ᐲᔭᑦᓯᐊᕐᓗᒋᑦ ᐱᔪᓐᓇᖅᓯᐅᒃ. ᑕᒪᒃᑯᐊ ᐲᔭᖅᐸᓪᓕᐊᔪᑎᑦ. ᒪᓐᓇ ᐲᔭᕋᓱᑐᐃᓐᓇᖅᑐᖅ. ᓯᓕᖕᓂᖓ ᓇᑲᑎᖅᖢᒍ ᑐᐊᓐᓂᖓᓄᑦ ᓇᓕᒨᑎᓕᖅᖢᒍ. ᑕᐃᒪᓐᓇ ᐋᖅᓱᖅᑕᕐᓗᒍ. ᑕᒪᒃᑯᐊ ᐲᔭᖅᐸᓪᓕᐊᓂᐊᕆᓪᓗᒍ. ᒪᓐᓇ ᕿᕐᓂᕐᓂᕈᓗᐊ ᐲᔭᖅᖢᒍ. ᐊᒻᒪ ᓯᓇᕐᔪᔭᕈᔪᒃᖢᒍ. ᐃᒪᓐᓇ ᑕᕝᕙ ᓯᓕᒃᑎᒋᒃᐸᑦ ᑕᐅᕗᖓ, ᓯᓕᒃᑎᒋᔪᐃᓐᓇᐅᒃᐸᑦ ᑕᐅᕗᖓ ᐊᔾᔨᒌᐸᓘᔭᕋᓱᒃᖢᒍ. ᑕᐅᕗᖓ ᑕᐃᒪᓐᓇᐃᓐᓇᖅᑐᖅ. ᑕᒪᒃᑯᐊ ᐃᐱᐅᑕᒃᓴᐃᑦᑐᑦ, ᐱᑐᒃᓴᐃᑦᑐᑦ, ᐊᓕᒃᓴᐃᑦᑐᑦ, ᑕᐃᒪᓐᓇᐃᑦᑐᐃᓐᓇᐅᒋᕙᑦ? ᑕᐃᒪᐃᑦᑐᐃᓐᓇᐃᑦ ᓴᓇᔭᕆᐊᖃᖅᑐᐃᓐᓇᓕᒫᑦ ᐃᐱᐅᑕᒃᓴᐅᓪᓚᕋᓗᐊᕈᓂ, ᐊᓕᒃᓴᐅᓪᓚᕋᓗᐊᕈᓂ, ᓴᓇᓗᒍ ᑭᓯᐊᓂ. ᑕᐅᕗᖓ ᑕᒪᔾᔭ ᐊᔾᔨᒌᓕᑎᕈᓘᔭᕈᓂ ᐱᐅᓯᖅᑰᔨᔪᐊᓘᔪᓐᓇᖅᑐᖅ. ᑕᐃᒪᓐᓇᐃᓕᐅᖅᑲᐅᙱᑉᐸᓪᓕ ᖃᓄᐃᓐᓂᖅᓴᐅᓇᔭᖅᑲᐅᒃ? ᕿᑦᑐᕋᖅᓴᕋᐃᓐᓂᐊᖅᑲᐅᔫᒐᓗᐊᖅ ᑕᒪᔾᔭ ᑕᐃᒪᓐᓇᐃᓕᐅᖅᑲᐅᙱᑦᑐᖅ. ᐊᒻᒪ ᑕᐃᒃᑯᐊ ᖃᐅᔨᓯᒪᓂᐅᓂᕋᖅᑲᐅᔭᒃᑲ ᕿᑦᑐᕋᕐᕕᒃᓴᐅᓇᔭᖅᖢᑎᒃ ᒪᒥᐊ ᐲᖅᓯᒪᙱᓪᓗ. ᐊᒻᒪ ᒪᑯᐊ ᓯᓕᖕᓂᐊᓗᖏᑦ, ᓯᓕᒐᓛᖕᓂᐊᓗᖏᑦ ᓱᕙᓕᑭᐊᖑᓇᔭᕐᒪᑕ ᐃᓛ ᐱᐅᓇᔭᙱᒻᒪᑦ. ᑕᒪᔾᔭ ᐱᐅᓯᓂᐊᖅᑐᐊᓗᐊᖅᓯᓪᓚᕕᒃᑯᓂ ᑭᐱᑲᓴᓚᐅᙱᑐᐊᕋᒥ. ᑭᓱᐊᓗᖏᓛᒃ ᐱᐅᔪᖅ. ᐊᒥᕐᓗᖕᒥᒃ ᐱᑕᖃᙱᓐᓇᒥ ᑕᒪᔾᔭ ᐱᐅᓯᔪᓐᓇᖅᑐᖅ. ᐊᓗᐸ. ᓯᓕᖕᓂᐅᒻᒪᑦ ᐃᓚᖕᒪᓪᓗᒍ ᓱᒪᓗᒍ. ᑕᒪᑐᒧᖓ ᓇᓕᒨᓕᖅᑎᑐᐃᓐᓇᕐᒥᓗᒍ. ᐃᓚᖓᓕ ᑕᕝᕙ ᑐᐊᒃᓕᓗᐊᖅᐸᑦ, ᑖᔅᓱᒧᖓ ᑐᐊᒃᓕᓗᐊᖅᑐᒧᑦ ᑕᒪᒃᑭᐊᕐᓗᒍ ᐱᔭᕆᐊᖃᕐᓂᐊᕆᕙ? ᐋᒃᑲ. ᑕᐃᒃᑯᐊᓕ, ᒪᑯᐊᓕ ᑐᐊᓐᓂᑯᓗᐃᑦ, ᑐᐊᖅᑯᖅᓴᕐᒥᒃ ᑕᐃᒪᒃᑲᑦᑎᒍ. ᑕᒪᒃᑯᐊᓕ ᐋᖅᓱᖏᑦᑎᐊᒻᒪᕆᓪᓗᒋᑦ, ᒪᓐᓇᑐᐊᖅ ᐱᔭᕐᓗᒍ ᓱᖁᑕᐅᙱᑦᑐᖅ. ᑭᓯᐊᓂ ᒪᑯᐊ ᓯᓕᖕᓂᖏᑦ ᐃᓚᖔᓗᒋᑦ, ᑐᐊᓐᓂᖏᓪᓕ ᑕᒪᒃᑯᐊ ᓯᓇᕐᔪᐃᔭᕐᔫᒥᑐᐃᓐᓇᕈᓗᒃ. ᓯᓇᕐᔪᐃᔭᕆᐊᒃᓴᖓᓘᓐᓃᑦ ᑐᐊᓗᐊᖅᐸᑦ ᓯᓇᕐᔪᐃᔭᙱᓪᓗᒍ ᑖᓐᓇ ᑐᐊᓐᓂᑯᓗᒃ. ᐅᓇ ᑕᕝᕙ ᓯᓕᖕᓂᐅᒻᒪᑦ ᐋᖅᓱᑕᑦᑖᕆᐊᖃᓕᖅᐳᖅ. ᓯᓕᖕᓃᓪᓕ ᑕᒪᒃᑯᐊ ᐃᑉᐱᔮᓱᖓᖅᑐᓂ ᓯᓕᖕᓂᐅᔪᓐᓃᕈᓐᓇᕐᒪᑕ. ᕿᓗᖅᑭᒃᑲᓐᓂᐊᕐᔪᐊᓪᓚᓚᐅᒻᒪᕆᒻᒥᓗᒍ, ᑕᒪᓐᓇ ᐋᖅᓱᕐᓂᑯᕈᔪᐊᓗᒃ, ᐃᔅᓯᕈᔪᐊᓗᒃ, ᐲᒃᑲᓐᓂᕐᓂᐊᕐᒪᓕᒃ. ᐃᒪᓐᓇᐃᓕᖓᓲᖅ. ᐊᓱᐃᓛᒃ ᑕᕝᕙ. ᑕᒪᓐᓇ ᓴᓂᓕᖅᖢᒍᓗ. ᐃᔅᓯᕆᖅᐹᓪᓕᖅᑐᒃᓴᐅᓪᓗᓂᓗ. ᑕᐃᒪᓐᓇᐅᓪᓚᖅ. ᐋᖅᓱᕐᓂᑯᕈᔪᒋᖅᑲᐅᔭᖓᓗ ᑕᒫᓂ ᓄᖅᑲᖓᕈᔪᒃᐸᑦ. ᑕᐃᒪ ᐸᓂᖅᓯᑐᐃᓐᓇᕆᐊᖃᓕᖅᐳᖅ. ᐸᓂᓚᐅᖅᑎᓪᓗᒍ ᐊᒻᒪ ᐸᓂᖅᐸᑦ ᑕᓯᒃᑯᓂ ᑕᐃᒪ ᐱᐊᓂᑦᑎᐊᓕᑕᐃᓐᓇᖅᐳᖅ. ᐊᒻᒪ ᐊᑐᕐᓂᐊᓕᕐᒥᒃᐸᑦ, ᐊᒻᒪ ᐱᔭᕆᑦᑐᕐᒥᓗᓂ, ᓂᐅᑭᓴᐅᑎᔭᕆᐊᖃᓕᕈᓂ, ᐅᕝᕙᓘᓐᓃᑦ ᕿᑐᒪᓂᐊᕈᓂ, ᑮᓕᓚᐅᕐᓗᒍ, ᓯᓕᒃᑐᕐᓕ ᑕᐃᓐᓇ ᐅᖃᐅᓯᕆᓕᓴᖅᑕᕋᒪ. ᑐᐊᑦᑐᓪᓕ ᑕᒪᒃᑯᐊ ᐃᐱᐅᑕᒃᓴᐃᓐᓇᖃᑦᑕᕈᓕᒃᓴᐃᑦ ᓂᐅᑭᓴᐅᑎᑐᐃᓐᓇᕐᓗᒋᑦ. ᓱᖁᑕᐅᙱᓪᓗᑎᒃ. ᖃᓄᖅ ᓂᐅᑭᓴ? ᕿᑐᒻᒪᒃᓴᕐᓗᒍ. ᐃᓚᖏᓐᓂᒃ ᑐᑭᓯᔭᐅᔪᒃᓴᐅᒐᓗᐊᖅᐸ ᐃᓚᖏᓐᓂᖅᑳᓯ ᑐᑭᖃᙱᒻᒪᑦ. ᐅᕙᖓᓕ ᑐᑭᓯᙱᑦᑎᐊᖅ. ᐃᒪᓐᓇ ᐸᓂᖅᑐᖅ. ᓴᕕᕋᔭᖕᒧᑦ ᑐᐊᑦᑐᒧᑦ ᐅᓄᕕᓪᓗᒍ ᓂᐅᑭᓴᐅᑎᓯᕙ. ᐊᒻᒪ ᓯᕗᓪᓕᕐᒥᒃ ᒫᙵᑦ ᐃᖃᖅᑖᓂᐅᕌᓪᓚᓚᐅᕐᓗᒍ ᓂᐅᑭᓴᐅᑎᓯᐅᒪᔪᖅ. ᖃᓂᕋᓚᐅᕐᓗᒍ. ᐃᖃᖅᑎᖔᖓᓂ ᒫᙵᑦ ᑐᙵᒋᐊᕐᓗᒍ. ᒫᙵᐅᖑᔭᕈᓗᒃᑯᓂ ᐸᓂᓗᐊᕈᓂ ᑐᒻᒥᐊᔭᒻᒪᑦ. ᓯᒡᒋᐊᔭᒻᒪᑦ ᒪᓐᓇ ᐃᖃᖅᑎᖔᖓᓪᓚᕐᒪᒍ, ᒪᒥᖔᕆᓪᓚᕐᒪᒍ, ᐃᖃᖅᑎᖔᖓᓂ ᑭᓯᐊᓂ ᓯᕗᓪᓕᕐᒥᒃ ᐱᒋᐊᕐᓗᒍ. ᐸᓂᖅᑎᓪᓗᒍ ᓂᐅᑭᓴᐅᑎᓂᕐᒥᒃ ᑕᐃᔭᕗᑦ. ᐃᖃᖅᑎᖔᖓ ᑐᙵᓪᓗᒍ ᕿᑐᒻᒪᒃᓴᓯᒋᐊᕐᒪᑦ. ᑕᒪᓐᓇ ᑕᐅᖓ ᓯᕗᒧᓚᐅᕐᓗᒍ ᐃᖃᖅᑏᓐᓇᖓ ᑕᒪᓐᓇ ᑐᙵᓃᕇᓐᓇᕐᓗᓂᐅᒃ ᓯᕗᒧᒌᖅᐸᑦ ᑭᓯᐊᓂ ᒫᙵᐅᓕᑕᐃᓐᓇᕐᓗ. ᑕᐃᒪᓐᓇ ᓂᐅᑭᓴᐅᑎᓯᐅᖑᔭᕐᓂᒃ. ᓂᐅᑭᓴᐅᑎᓯᒪᙱᓪᓗᑎᒃ, ᐸᓂᖅᖢᑎᒃ ᑐᒻᒥᐊᔭᒻᒪᑕ, ᓯᒡᒋᐊᔭᒻᒪᑕ. ᐊᓱ. ᐊᒻᒪ ᐸᓂᖅᑎᓲᖑᒻᒥᔪᒍᑦ ᒪᓐᓇ ᐃᖃᖅᑎᖓ ᖃᓪᓕᐅᔪᐃᓐᓇᐅᒋᐊᖑᔭᖅᖢᒍ. ᑕᒪᓐᓇ ᖃᓪᓕᐊᖑᑉᐸᑦ ᖃᓄᐃᓐᓂᐊᖅ? ᖃᓄᐃᑦᑐᒃᓴᐅᙱᑦᑑᒐᓗᐊᖅ ᕿᑐᓕᓴᖅᖢᒍ ᐊᑲᐅᖕᒪᑦ ᓇᓗᓇᙱᖦᖢᓂᓗ. ᖃᓄᐃᑦᑐᒃᓴᐅᙱᒻᒥᔪᒐᓗᐊᖅ ᑕᐃᒪᓐᓇ ᐃᓕᖅᑯᓯᓕᕆᕗᖅ. ᑕᒪᔾᔭ ᐱᐅᙱᑦᑐᑯᓘᖅᑲᐅᔭᖅ ᐸᓂᕈᓂ, ᐅᐊᑲᓪᓚ ᐱᐅᓂᐊᖅᑐᐊᖅᑐᖅ.